ꓑꓸ ꓠꓽ ꓕꓯ ꓮ-ꓟꓲ-ꓖꓷ-ꓫꓲ ꓔꓶꓸ ꓗꓪ ꓫꓵꓸ ꓛꓲ ꓡ ꓪ꓿ ꓮꓽ ꓢꓯꓼ ꓧꓪ ꓧꓪ ꓟꓲ ꓟꓲ ꓠꓽ ꓠꓲ ꓕꓯ ꓐꓯ-ꓗꓴ ꓗꓪ ꓚꓳ ꓠꓬꓲ ꓲ-ꓓꓲ-ꓬ ꓠꓲꓹ ꓓꓯ-ꓡꓲ ꓗꓪ ꓙꓽ ꓥ ꓠꓯ ꓠꓲ ꓫꓵꓽ ꓫꓵꓽ ꓥ ꓪ ꓪꓽ ꓘꓴ ꓙ ꓟ꓿ ꓕꓱ ꓑꓸ ꓠꓲ ꓕꓲ-ꓗꓷ ꓖꓶ ꓙꓲ ꓓꓶ ꓓꓴ ꓪ ꓕꓯ ꓓꓶ ꓙꓲ ꓙꓲ ꓓꓴ ꓠꓬꓲ ꓟ ꓠꓴ ꓐꓯ-ꓗꓴ ꓗꓳ-ꓔꓷ ꓟ ꓕꓲ ꓘꓳ ꓙꓳ ꓠꓽ ꓠꓲ ꓬꓲ ꓔꓯ ꓖꓶ ꓙꓳ ꓚꓲ ꓚꓬ ꓢ ꓔ ꓠꓽ ꓗꓹ ꓛꓲ ꓪ ꓕꓲ ꓘꓳ ꓖꓶ ꓠꓲ ꓕꓲ ꓕꓲ ꓗꓹ ꓛꓲ ꓐꓯ-ꓗꓴ ꓗꓪ ꓛꓲ ꓪ ꓕꓲ ꓐꓯ-ꓗꓴ ꓗꓪ ꓙꓳ ꓠꓲꓹ ꓓꓯ-ꓡꓲ ꓗꓪ ꓖꓶ ꓥ ꓠꓽ ꓠꓲ ꓡꓲ ꓙꓲ ꓞꓲ ꓟ ꓘꓶ ꓙꓽ ꓔ ꓪ ꓡꓰ ꓠꓲ ꓮ ꓫꓵ ꓓꓵꓽ ꓟ ꓩꓴ ꓡ ꓥ꓿ ꓮꓳ ꓘꓰ ꓧꓪ ꓧꓪ ꓔ ꓠꓲ ꓟ ꓠꓲ ꓟ ꓕꓲ ꓡꓲ ꓓꓵꓽ ꓩꓴ ꓙꓳ ꓮ ꓛꓲ ꓪꓴꓽ ꓙꓳ ꓠꓲ ꓢ ꓢ ꓠꓬ ꓮ ꓠꓬ ꓢ ꓫꓵꓽ ꓐꓯ ꓖꓳ ꓙꓳ ꓮ ꓠꓲ ꓮ ꓛꓲ ꓙꓰ ꓗꓪ ꓙꓽ ꓗꓪ ꓠ ꓠꓬꓲ ꓗꓹ ꓔ ꓔ ꓗꓪ ꓠ ꓕꓲ ꓗꓪ ꓠꓲ ꓢꓲ ꓢꓲ ꓬꓲ ꓓꓴ ꓓꓴ ꓗꓪ ꓙꓳ ꓕꓲ ꓡꓯꓼ ꓙꓰ ꓒ ꓕꓲ ꓪꓴꓽ ꓟ ꓠꓽ ꓠꓲ ꓖꓳ ꓗꓪ ꓔꓯ ꓗꓷ ꓠꓬꓲ ꓠꓽ ꓔꓳ ꓠꓲ ꓠꓲ ꓔꓯ ꓗꓷ ꓪ ꓪ ꓕꓲ ꓡꓰ ꓕꓲ ꓣꓳ ꓕꓲ ꓣꓳ ꓝꓮꓲ ꓬꓰ ꓢꓲ ꓠꓲ ꓡꓯꓼ ꓘꓹ ꓪ ꓓ ꓥ ꓠꓴ ꓠꓬꓲ ꓝꓮꓲ ꓮ-ꓟꓲ-ꓖꓷ-ꓫꓲ ꓗꓪ ꓙꓳ ꓙ ꓡ ꓔ ꓮꓯ-ꓑꓳ ꓟ ꓘꓪ ꓐꓶ ꓡ ꓟ ꓕꓲ ꓪꓴꓽ ꓕꓲ ꓙꓲ ꓔꓳ ꓙꓲ ꓕꓲ ꓪꓴꓽ ꓕꓲ ꓙꓲ ꓟ ꓡ ꓠꓬꓲ ꓙꓲ ꓔꓳ ꓥ ꓡꓳ ꓠꓯ ꓬꓲ ꓑ ꓠꓽ ꓕꓲ ꓕꓲ ꓟ ꓕꓯ ꓫꓵ ꓟ ꓟ ꓔꓯ ꓜꓲꓽ ꓓꓰ ꓥꓳ ꓟ ꓑ ꓠꓲ ꓥ ꓠꓴ ꓕꓲ ꓙꓲ ꓟ ꓗꓪ ꓜꓲꓽ ꓓꓳ ꓙ ꓟ ꓟ ꓪ ꓟ ꓠꓲ ꓟ ꓠꓴ ꓮ ꓫꓵ ꓤ ꓮ ꓑ ꓥ ꓢ ꓑ ꓜꓲꓽ ꓬꓰ ꓓꓰ ꓫꓵ ꓟ ꓠꓴ ꓟꓶ ꓕꓲ ꓚ ꓪ ꓢ ꓚ ꓙꓳ ꓓꓰ ꓟ ꓬꓲ ꓚꓰ ꓟ ꓢ ꓢ ꓟ ꓢ ꓟ ꓟ ꓢ ꓚꓰ ꓡꓳ ꓡꓳ ꓦꓲ ꓕꓲ ꓦꓲ ꓪ ꓔꓲ ꓔ ꓟ ꓬꓲ ꓐꓳ ꓓꓰ ꓐꓳ ꓙꓽ ꓓꓴ ꓡꓰ ꓗꓪ ꓑ ꓔꓲ ꓛꓳ ꓦ ꓟ ꓠꓯ ꓠꓯ ꓑ ꓠꓽ ꓠꓯ ꓠꓯ ꓫꓵ ꓙꓲ ꓟ ꓔꓯ ꓗꓹ ꓬꓰ ꓥ ꓡ ꓡ ꓔꓳ ꓡ ꓪ ꓔꓯ ꓑ ꓥ ꓫꓵ ꓗꓷ ꓕꓲ ꓡꓰ ꓜꓲ ꓪ ꓣꓳ ꓟ ꓜꓲ ꓗ ꓛ ꓮ ꓠꓽ ꓠꓬ ꓙꓲ ꓪ ꓟ ꓟ ꓔꓳ ꓬꓰ ꓢꓲ ꓔꓲ ꓑ ꓡ ꓡ ꓔꓳ ꓡ ꓪ ꓠꓬꓲ ꓗꓪ ꓗꓪ ꓛꓲ ꓠꓹ ꓟ ꓪ ꓘꓴ ꓙ ꓐꓯ ꓓꓴ ꓟ ꓥ꓿ ꓠꓯ ꓑ ꓠꓽ ꓕꓲ ꓐꓯ-ꓗꓴ ꓗꓪ ꓠꓬ ꓐꓯ-ꓗꓴ ꓗꓪ ꓬꓲ ꓬꓰ ꓖꓳ ꓙꓽ ꓠꓽ ꓔ ꓕꓲ ꓙꓽ ꓗ ꓗꓪ ꓗ ꓔ ꓡꓰ ꓙꓽ ꓬꓰ ꓢ ꓟ ꓠꓬ ꓓꓯ ꓡꓲ ꓟ ꓗꓪ ꓕꓲ ꓟ ꓗꓪ ꓩꓴ ꓬꓰ ꓟ ꓟ ꓠꓯ ꓑ ꓠꓽ ꓓꓵꓽ ꓡꓶꓽ ꓟ ꓬꓲꓼ ꓧꓳꓹ ꓟ ꓔꓯ ꓕꓲ ꓑ ꓠꓽ ꓙꓲ ꓔꓳ ꓡ ꓟ ꓟ ꓟ ꓕꓶꓻ ꓡ ꓟ ꓟ ꓳ ꓑ ꓕꓲ ꓠꓬꓲ ꓢ ꓪꓰ ꓔꓯ ꓢꓲ ꓣꓳ ꓕꓱ ꓡꓱ ꓟꓳꓻ ꓥꓳ ꓟ ꓕꓲ ꓟ ꓠꓽ ꓕꓲ ꓕꓼ ꓔꓬ ꓢ ꓟ ꓠꓬꓲ ꓟ ꓔꓯ ꓢ ꓮꓲ ꓡ ꓟ ꓑ ꓔꓲ ꓠꓽ ꓔ ꓮ ꓗꓪ ꓚꓳ ꓗꓷ ꓠꓲ ꓡꓯꓼ ꓫꓵ ꓕꓲ ꓗꓷ ꓩꓴ ꓡ ꓠꓲ ꓟ ꓙꓳ ꓡꓳ ꓒꓱ ꓟ ꓜꓲ ꓜꓲ ꓮ ꓟꓳ ꓦꓲ ꓟ ꓠꓬꓲ ꓠꓽ ꓠꓯ ꓧꓶ ꓕꓯ ꓗꓷ ꓠꓲ ꓠꓬꓲ ꓠꓲ ꓛꓲ ꓟ ꓗꓪ ꓡ ꓮ ꓛꓳ ꓚꓳ ꓚꓳ ꓗꓪ ꓕꓲ ꓕꓲ ꓮ ꓛꓲ ꓡ ꓪ꓿ ꓮ ꓑ ꓕꓲ ꓧꓶ ꓠꓬꓲ ꓠꓲ ꓛꓲ ꓟ ꓗꓪ ꓓꓯ ꓡ ꓟ ꓮ ꓠꓯ ꓕꓯ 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 ꓟꓬꓱ ꓣꓳ ꓟ ꓠꓽ ꓚꓳ ꓞꓳ ꓘꓹ ꓟ ꓠꓲ ꓜꓲ ꓟꓳ ꓟ ꓜꓲ ꓠꓬ ꓕꓲ ꓢ ꓜꓽ ꓖꓶ ꓗꓳ ꓡ ꓟ ꓮ ꓔꓳ ꓔꓳ ꓤ ꓠꓬꓲ ꓒꓲ ꓟ ꓐꓯ ꓐꓯ ꓩꓵ ꓣꓳ ꓙꓲ ꓠꓬ ꓣꓳ ꓦ ꓓꓳ ꓠꓯ ꓠꓯ ꓮ ꓠꓹ ꓬꓲ ꓐ ꓞꓹ ꓐ ꓟ ꓠꓬꓲ ꓝꓲ ꓕꓳ ꓗ ꓣꓳ ꓙꓲ ꓟꓵ ꓟ ꓕꓲ ꓟ ꓡꓯꓹ ꓢ ꓚ ꓕꓲ ꓗꓪ ꓕꓲ ꓟꓵ ꓟ ꓗꓪ ꓗꓪ ꓠꓲ ꓠꓲ ꓖꓶ ꓠꓲ ꓠꓲ ꓥ ꓢꓲ ꓢꓲ ꓠꓲ ꓫꓵ ꓫꓵ ꓕꓲ ꓟ ꓡꓯꓹ ꓐ ꓕꓲ ꓖꓶ ꓡꓯ ꓕꓲ ꓖꓶ ꓟ ꓡꓯ ꓮ ꓡꓯ ꓡꓯ ꓮ ꓠꓹ ꓡ ꓚ ꓡꓰ ꓗꓪ ꓐ ꓙ ꓡ ꓚ ꓡꓰ ꓗꓹ ꓦ ꓠꓹ ꓠꓹ ꓙ ꓞꓲ ꓬꓰ ꓔꓶ ꓔꓯ ꓚ ꓪ ꓮ ꓠꓹ ꓟꓴ ꓗꓪ ꓪ ꓠꓬꓲ ꓐ ꓟ ꓙꓲ ꓠꓹ ꓡ ꓶ ꓐꓶ ꓩꓴ ꓡꓳ ꓮ ꓙ ꓡ ꓚ ꓧꓳ ꓕꓲ ꓮ ꓜꓲ ꓜꓲ ꓗ ꓬ ꓮ ꓠꓹ ꓦ ꓟ ꓪ ꓙꓳ ꓠꓬꓲ ꓠꓹ ꓟꓴ ꓗꓪ ꓔꓬ ꓠꓬꓲ ꓟꓲ ꓟꓬ ꓡꓰ ꓠꓹ ꓐꓯ ꓧꓪ ꓡꓰ ꓐ ꓡꓰ ꓮ ꓠꓹ ꓙꓲ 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 ꓒꓯꓹ ꓪ ꓓꓳ ꓟꓴ ꓗꓪ ꓚꓳ ꓚꓳ ꓟ ꓔ ꓓꓳ ꓠꓹ ꓟ ꓟꓶ ꓶ ꓓꓳ ꓬ ꓪ ꓠꓯ ꓦ ꓠꓹ ꓡ ꓒꓳ ꓡ ꓪ ꓟꓲ ꓟꓲ ꓟ ꓠꓬꓲ ꓗꓪ ꓓꓳ ꓛꓲ ꓡ ꓟ ꓠꓬꓲ ꓚꓳ ꓚꓳ ꓟꓴ ꓗꓪ ꓕꓱ ꓙꓱ ꓔ ꓓꓳ ꓠꓬꓲ ꓝꓮꓲ ꓡ ꓓ ꓠꓹ ꓟ ꓟꓴ ꓟꓶ ꓶ ꓓꓳ ꓬ ꓪ ꓟꓴ ꓙꓳ ꓟꓴ ꓙꓳ ꓗ ꓡ ꓪ ꓕꓲ ꓛꓱ ꓠꓽ ꓟꓶ ꓕꓲ ꓟ ꓡꓯꓹ ꓐ ꓠꓯ ꓝꓲ ꓕꓳ ꓔꓲ ꓔ ꓢ ꓪ ꓟꓴ ꓗꓪ ꓑ ꓙꓽ ꓫꓴ ꓓꓴ ꓫꓴ ꓠꓬꓹ ꓪ ꓔꓯ ꓡ ꓚ ꓡꓰ ꓙꓲ ꓙꓲ ꓗꓳ ꓣꓳ ꓢꓪ ꓮ ꓔ ꓢꓪ ꓠꓽ ꓮ ꓘꓰ ꓐ ꓟꓴ ꓗꓴ ꓟ ꓟꓴ ꓙꓳ ꓟ ꓬꓰ ꓥꓪ ꓛꓲ ꓡꓰ ꓡ ꓓꓴ ꓕꓲ ꓟ ꓥꓪ ꓬꓰ ꓥꓪ ꓙꓳ ꓮ ꓠꓽ ꓓꓲ ꓔ ꓟ ꓙꓲ ꓫꓬ ꓣꓳ ꓔ ꓪ ꓡꓶ ꓡꓶ ꓡ ꓪ ꓟ ꓪ ꓟ ꓕꓲ ꓟ ꓡꓯꓹ ꓢꓴ ꓗꓪ ꓡꓰ ꓬꓰ ꓥꓪ ꓕꓲ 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 ꓬꓰ ꓥꓪ ꓛꓲ ꓬꓰ ꓥꓪ ꓬꓰ ꓥꓪ ꓙꓳ ꓠꓽ ꓟꓴ ꓗꓴ ꓟ ꓘꓶ ꓙꓳ ꓐꓳ ꓠꓯ USA ꓙꓳ ꓟ ꓢꓲ ꓙꓳ ꓙꓳ ꓐꓳ ꓕꓲ ꓟ ꓔꓯ ꓔꓯ ꓠꓬꓲ ꓔꓯ ꓟ ꓶ ꓡ ꓙꓳ ꓐꓲ ꓕꓳ ꓓꓳ ꓓꓳ ꓓ ꓠꓹ ꓗ ꓡ ꓟ ꓙꓳ ꓠꓲ ꓟ ꓔ ꓕꓱ ꓟ ꓗꓴꓸ ꓠꓽ ꓮꓸ ꓫꓵ ꓟꓽ ꓟꓳ꓾ ꓧꓶꓸ ꓕꓯ ꓟꓳ꓾ ꓠꓬꓲ ꓠꓲ ꓟꓽ ꓟꓳ꓾ ꓗꓸ ꓠꓲ ꓢꓯꓹ ꓟꓳ꓾ ꓚꓱꓹ ꓠꓲ ꓟꓽ ꓟꓳ꓾ ꓮꓽ ꓟ ꓠꓲ ꓟꓽ ꓟꓳ꓿ ꓬꓲ ꓐꓲ ꓕꓳ ꓙꓳ ꓗꓹ ꓓꓰ ꓟ ꓕꓲ ꓙꓲ ꓟ ꓙꓳ ꓓꓴ ꓕꓲ ꓠꓲ ꓠꓬꓲ ꓟꓽ ꓶ ꓡ ꓐꓯ꓿ ꓬꓲ ꓐꓲ ꓮꓽ ꓢꓳ ꓐꓯ ꓪ ꓡꓰ ꓐꓲ ꓕꓳ ꓙꓳ ꓓꓴ ꓠꓽ ꓠꓽ ꓔꓴ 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 ꓗ ꓡ ꓟ ꓟꓶ ꓙꓳ ꓠꓽ ꓓ ꓪꓰ ꓖꓶ ꓟꓽ ꓓ ꓢ ꓙꓳ ꓟꓽ ꓛꓬ ꓐꓯ꓿ ꓬꓲ ꓪꓽ ꓠꓲ ꓜꓳꓽ ꓠꓽ ꓓꓰ ꓩꓴ ꓡ ꓕꓲ ꓐꓹ ꓠꓽ ꓕꓱ ꓗꓳ ꓗ ꓔ ꓟ ꓔꓬ ꓛꓳ ꓕꓲ ꓐꓹ ꓠꓽ ꓕꓲ ꓕꓲ ꓐꓹ ꓠꓲ ꓗꓳ ꓗ ꓔ ꓟ ꓙꓽ ꓪ ꓕꓲ ꓬꓲ ꓐꓹ ꓖꓶ ꓠꓲ ꓕꓲ ꓡꓯꓼ ꓓꓰ ꓟꓳ ꓢ꓿ At the airport is reported to be hazy sky. Ground temperature 27 degrees Celsius, 81 degrees Fahrenheit. Thank you for flying Thai Suriname. ꓡꓲ ꓟꓶ ꓢ ꓔꓴ ꓑꓯꓸ ꓟ ꓑꓯꓸ ꓟ ꓪꓴꓸ ꓠꓬꓲ ꓑꓯꓸ ꓟ ꓗꓪ ꓙꓳ ꓪꓴꓸ ꓫꓬꓹ ꓐ ꓔꓶ ꓮ ꓡꓲ ꓡꓲ ꓟꓶ ꓢ ꓔꓴ ꓑꓯꓸ ꓟ ꓗꓪ ꓙꓳ ꓡꓲ ꓟꓶ ꓕꓲ ꓔꓴ ꓑꓯꓸ ꓕꓲ ꓞꓲ ꓛꓲ ꓡ ꓐꓴ ꓠꓽ ꓕꓲ ꓐꓴ ꓕꓽ ꓛꓲ ꓡ ꓙꓳ ꓐ ꓠꓽ ꓮꓸ ꓔꓳ ꓔꓳ ꓩꓴ ꓡ ꓪ꓿ ꓮ ꓡꓲ ꓚ ꓑꓳ ꓞꓲ ꓛꓲ ꓡ ꓤ ꓢꓲ ꓠꓲ ꓕꓲ ꓡꓲ ꓟꓲ ꓪꓽ ꓟꓳ ꓡ ꓐꓳ ꓠꓬꓲ ꓟ ꓠꓽ ꓕꓲ ꓡꓲ ꓠꓯ ꓝꓲ ꓕꓳ ꓣꓴ ꓔꓳ ꓬꓰ ꓐꓳ ꓡꓲ ꓟꓶ ꓢ ꓔꓴ ꓑꓯꓸ ꓟ ꓗꓪ ꓠꓽ ꓠꓯ ꓠꓯ ꓢꓲ ꓔꓳ ꓪ ꓕꓲ ꓡꓯꓼ ꓔꓳ ꓚ ꓠꓽ ꓐ ꓙꓳ ꓡꓳ ꓒꓬꓱ ꓡꓰ ꓟꓳ ꓧꓳ ꓐ ꓟꓯꓸ ꓞꓲ ꓛꓲ ꓡꓳ ꓕꓲ ꓔꓴ ꓑꓯꓸ ꓐ ꓕꓲ ꓞꓲ ꓛꓲ ꓡꓳ ꓮ ꓠꓽ ꓟꓲ ꓠꓯ ꓛꓲ ꓡꓳ ꓟ ꓙꓰ ꓟꓽ ꓞꓹ ꓡꓰ ꓟꓳ ꓪ ꓬꓲ ꓪ꓿ ꓮ ꓠꓽ ꓓꓯ ꓡꓰ ꓠꓽ ꓙꓳ ꓓꓯ ꓡꓰ ꓡꓳ ꓒꓬꓱ ꓠꓽ ꓢꓲ ꓜꓲ ꓟꓽ ꓙꓳ ꓐꓳ ꓠꓯ ꓟꓽ ꓢ ꓒꓴ ꓡꓰ ꓢꓲ ꓔ ꓟꓽ ꓙꓳ ꓔꓲ ꓑ ꓔꓲ ꓚꓬ ꓗ ꓣꓳ ꓟ ꓙꓰ ꓔꓲ ꓚꓬ ꓡꓳ ꓒꓬꓱ ꓟ ꓬꓲ ꓑ ꓠꓽ ꓙꓲ ꓟ ꓔꓯ ꓛꓲ ꓟ ꓙꓲ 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 ꓠꓬꓲ ꓙ ꓙ ꓠꓽ ꓟ ꓠꓽ ꓟ ꓟ ꓪꓴꓸ ꓡꓰ ꓟ ꓟ ꓥꓪ ꓗꓹ ꓡꓳ ꓟ ꓓꓯ ꓡꓰ ꓗꓪ ꓮ ꓡ ꓡ ꓙꓲ ꓟꓲ ꓠꓯ ꓛꓲ ꓠꓴ ꓪꓽ ꓢꓴ ꓟꓲ ꓟꓲ ꓚꓳ ꓠꓲ ꓪꓽ ꓓꓻ ꓠꓲ ꓕꓲ ꓠꓬꓲ ꓢ ꓮ ꓡ ꓮ ꓡ ꓟ ꓡꓯ ꓤ ꓡꓲ ꓟ ꓗ ꓟ ꓡꓯ ꓟ ꓗꓪ ꓙꓳ ꓠꓽ ꓡꓰ ꓡꓲ ꓙꓱ ꓗ ꓐꓳ ꓓꓲ ꓙꓽ ꓥ ꓪ꓿ ꓗꓪ ꓠꓽ ꓥ ꓠꓴ ꓧꓪ ꓧꓪ ꓐꓰ ꓠꓽ ꓛꓲ ꓢꓲ ꓠꓲ ꓫꓵꓽ ꓧꓪ ꓟ ꓕꓲ ꓓꓰ ꓪꓰ ꓤ ꓟ ꓠꓬꓲ ꓗꓪ ꓙꓳ ꓣꓴ ꓔꓯ ꓔꓴ ꓔꓯ ꓖꓬ ꓔꓯ ꓪꓰ ꓥꓳ ꓟ ꓮ ꓑꓮꓲ ꓐ ꓖꓶ ꓓꓵꓽ ꓟ ꓖꓴ ꓡꓯ꓿ ꓔꓲ ꓑ ꓟꓲ ꓛꓲ ꓫꓵꓸ ꓛꓲ ꓥꓳ ꓟ ꓞꓹ ꓔꓲ ꓡ ꓕꓲ ꓟ ꓓꓰ ꓜꓲ ꓗ ꓛꓳ ꓗꓳ ꓗꓪ ꓖꓶ ꓤ ꓣꓳ ꓓꓴ ꓗꓳ ꓗꓪ ꓣꓳ ꓬꓹ ꓢ ꓟ ꓕꓲ ꓟ ꓓꓰ ꓕꓲ ꓡꓰ ꓖꓲ ꓗ ꓙꓳ ꓟ ꓓꓰ ꓥꓳ ꓧꓶ ꓢꓴ ꓜꓽ ꓜꓲ ꓗ ꓙꓳ ꓖꓶ ꓓ꓿ ꓔꓲ ꓑ ꓠꓽ ꓕꓲ ꓮ-ꓟꓲ-ꓖꓷ-ꓫꓲ ꓔꓶ ꓗꓪ ꓫꓵꓸ ꓛꓲ ꓡ ꓪ꓿ ꓔꓲ ꓑ ꓬꓲ ꓬꓰ ꓔꓲ ꓑ ꓮ-ꓟꓲ-ꓖꓷ-ꓫꓲ ꓖꓶ ꓬꓲ ꓓꓳ ꓮ ꓗꓷ ꓗ ꓛ ꓬꓲ ꓕꓲ ꓕꓶ ꓓꓴ ꓗꓷ ꓕꓲ ꓣꓳ ꓬꓲ ꓐꓯ ꓟ ꓪ ꓪ ꓓꓴ ꓟ ꓓꓴ ꓕꓲ ꓒꓵꓽ ꓒꓵꓽ ꓠꓬ ꓟ ꓥꓳ ꓕꓲ ꓚꓱꓹ ꓗꓷ ꓝꓮꓲ ꓙꓽ ꓟꓶ ꓓꓳ ꓡ ꓠꓬ ꓟꓶ ꓡ ꓔꓲ ꓑ ꓪ ꓡ ꓗꓷ ꓫꓵ ꓟ ꓣꓳ ꓠꓬꓲ ꓮ ꓡꓲ ꓖꓲ ꓬꓰ ꓮꓲ ꓢꓲ ꓟ ꓠꓲ ꓗꓪ ꓬꓲ ꓕꓲ ꓚꓱꓹ ꓢꓲ ꓠꓲ ꓖꓲ ꓡꓳ ꓚ ꓪ ꓐ ꓠꓬꓲ ꓕꓲ ꓧꓪ ꓠꓬꓲ ꓬꓲ ꓢ ꓠꓲ ꓳ ꓘꓰ꓿ ꓣꓳ ꓗꓪ ꓛꓲ ꓓ ꓡ ꓖꓷ ꓛꓲ ꓘꓪ ꓟꓲ ꓮ ꓓꓳ ꓠꓬꓲ ꓕꓲ ꓘꓪ ꓐꓳ ꓦꓴ ꓬꓰ ꓕꓲ ꓟ ꓓꓳ ꓟꓯ ꓢꓲ ꓔꓲ ꓢ ꓡꓰ ꓠꓬꓲ ꓗꓪ ꓢ ꓫꓬ ꓲ-ꓕ-ꓠꓷ-ꓫꓲ-ꓠꓷ ꓟ ꓠꓬꓲ ꓛꓱꓽ ꓣꓳ ꓠꓬꓲ ꓔꓳ ꓫꓵꓽ ꓥ ꓐꓯ ꓓꓳ ꓟ ꓧꓪ ꓮ ꓠ ꓓꓯ-ꓡꓲ ꓗꓪ ꓖꓶ ꓠꓲ ꓐꓯ-ꓘꓳ ꓟ ꓕꓲ ꓙꓶꓻ ꓠꓬ ꓡ ꓞꓹ ꓟ ꓮ ꓒ ꓕꓯ ꓢꓲ ꓠꓲ ꓟ ꓪꓽ ꓬꓲ ꓢꓲ ꓠꓲ ꓕꓲ ꓘꓪ ꓠꓲ ꓟꓲ ꓔꓯ ꓗꓪ ꓙꓳ ꓕꓲ ꓙꓶꓻ ꓟ ꓟꓲ ꓔꓯ ꓕꓯ ꓢꓲ ꓢꓲ ꓖꓬ ꓐ ꓮ ꓟꓲ ꓔꓯ ꓩꓯꓹ ꓕꓲ ꓫꓵꓽ ꓟ ꓠꓯ ꓬꓲ ꓟꓲ ꓔꓯ ꓟ ꓔꓯ ꓢꓪꓽ ꓢꓲ ꓠꓲ ꓖꓬ ꓕꓲ ꓫꓵꓽ ꓟ ꓮ ꓠꓲ ꓖꓲ ꓢ ꓠꓲ ꓟ ꓪ ꓗꓷ ꓩ ꓥ ꓓꓯ ꓗꓪ ꓔꓯ ꓞꓳ ꓕꓲ ꓟ ꓡꓰ ꓩ ꓙꓳ꓿ ꓳ ꓘꓰ ꓚ ꓡꓳ꓿ ꓓꓯ-ꓡꓲ ꓗꓪ ꓖꓶ ꓠꓲ ꓟꓳ ꓔꓳ ꓠꓽ ꓝꓮꓲ ꓔꓬ ꓟ ꓕꓳ ꓩꓲ ꓙ ꓟ ꓠꓽ ꓮ ꓡꓲ ꓗꓪ ꓡꓰ ꓕꓲ ꓫꓵꓽ ꓔꓬ ꓐꓳ ꓕꓲ ꓑ ꓠꓲ ꓦꓳ ꓔꓯ ꓛꓲ ꓪ ꓕꓲ ꓦꓳ ꓔꓯ ꓑ-ꓡ-ꓢ ꓢꓟ ꓑ-ꓡ-ꓢ ꓕꓲ ꓟ ꓗꓪ ꓛꓲ ꓪ ꓦꓳ ꓔꓯ ꓟ ꓙꓳ ꓖꓶ ꓐꓱ ꓡꓰ ꓫꓵ ꓙꓳ ꓙꓳ ꓢꓴ ꓠꓬꓲ ꓓꓯ-ꓡꓲ ꓗꓪ ꓧꓪ ꓧꓪ ꓐꓲ ꓛꓲ ꓡ ꓪ ꓕꓲ ꓣꓳ ꓕꓲ ꓪꓽ ꓘꓴ ꓙ ꓢꓲ ꓠꓲ ꓔꓯ ꓑ ꓠꓽ ꓦꓳ ꓔꓯ ꓡꓰ ꓘꓪ ꓡꓰ ꓑꓲ ꓡꓳ꓿ ꓘꓶ ꓙꓲ ꓠꓽ ꓓꓰ ꓙꓳ ꓢꓲ ꓢꓲ ꓫꓵ ꓫꓵ ꓓꓰ ꓓꓳ ꓮ ꓡꓲ ꓖꓶ ꓠꓲ ꓗ ꓡ ꓞꓳ ꓙ ꓠꓽ ꓔꓯ ꓔꓯ ꓔꓬ ꓟ ꓔꓯ ꓡ ꓚ ꓞꓹ ꓕꓳ ꓙ ꓖꓶ ꓙꓳ ꓬꓲ ꓙꓲ ꓡꓳ ꓙꓲ ꓮ ꓢꓲ ꓖꓶ ꓙꓳ ꓩꓯꓸ ꓖꓶ ꓙꓳ ꓠꓬꓲ ꓐ ꓡꓰ ꓓꓰ ꓪꓴꓽ ꓓꓰ ꓟ ꓙꓳ ꓪ ꓔꓯ ꓮ ꓫꓵ ꓐꓰ ꓖꓳ ꓓꓳ꓿ ꓮ ꓡꓲ ꓠꓲ ꓮꓽ ꓙꓵ ꓢꓴ ꓔꓯ ꓗꓷ ꓫꓸ ꓟꓳ ꓠꓴ ꓘꓴ ꓙ ꓠꓲ ꓧꓪ ꓧꓪ ꓕꓲ ꓛꓲ ꓡ ꓪ ꓥꓳ꓿ ꓮꓽ ꓙꓵ ꓢꓴ ꓗꓪ ꓪꓽ ꓟ ꓔꓯ ꓠꓽ ꓓꓴ ꓬꓲ ꓡꓯ follow and like ꓬꓲ ꓩꓴ ꓡꓯ ꓐꓯ ꓠꓴ ꓥ ꓠꓬꓲ ꓗꓷ ꓟꓯꓼ ꓗꓪ ꓗꓷ ꓖꓴ ꓩꓴ ꓡꓯ꓿ ꓮ ꓟꓶ ꓓꓯ ꓡꓲ ꓗꓪ ꓡꓰ ꓥ ꓐꓯ ꓠꓴ ꓡꓯꓼ ꓫꓵ ꓓꓵꓽ ꓟ ꓩꓴ ꓡ ꓠꓲ ꓮꓽ ꓙꓵ ꓢꓴ ꓧꓪ ꓧꓪ꓿ See you next video.